ꓮꓽ ꓚꓵ ꓢꓶ ꓧꓪ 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 ꓖꓳ ꓓꓱ ꓐꓰ ꓶ ꓙꓲ ꓖꓴ ꓙꓳˍ ꓟ ꓤ ꓫꓵ ꓤ ꓙꓵ ꓔꓯ ꓐꓰ ꓟ ꓖꓶˍ ꓟ ꓬꓲ ꓚꓬ ꓗꓪ ꓕꓱ ꓕꓲ ꓫꓵ ꓠꓽ ꓠꓬ ꓘꓶꓽ ꓫ ꓙꓲ ꓖꓴ ꓙꓳˍ ꓟ ꓚꓱꓹ ꓔꓯ ꓐꓰ ꓟ ꓖꓶ ꓡ ꓥꓳ꓿ ꓘꓶꓽ ꓫ ꓔꓯ ꓠꓬ ꓚ ꓢꓲ ꓥ ꓟꓲ ꓡꓱ ꓢꓲ ꓥ ꓟꓲ ꓳ ꓛꓰ ꓚ ꓤ ꓟ ꓥꓳ꓿ ꓣꓳ ꓞꓳ ꓤ ꓓꓰ ꓟ ꓥ ꓙꓱ ꓤ ꓥ ꓟꓲ ꓜꓽ ꓟ ꓑꓶꓸ ꓓꓴ ꓕꓲ ꓗ ꓗ ꓗꓪ ꓠꓬ ꓮꓸ ꓠꓬꓲ ꓮ ꓡꓳ ꓮ ꓧꓶ ꓪꓴ ꓡ ꓠꓹ ꓟ ꓐꓱ ꓶ ꓘꓶꓽ ꓫ ꓔꓯ ꓖꓶ ꓜꓽ ꓟ ꓥꓳ꓿ ꓘꓶꓽ ꓫ ꓗꓪ ꓙꓳˍ ꓟ ꓘꓯ ꓢꓲ ꓢꓯꓼ ꓐꓰ ꓮ ꓟꓬ ꓢꓯꓼ ꓠꓬ ꓞꓳ ꓤ ꓗꓳ ꓓꓵ ꓘꓴ ꓗꓪ ꓖꓡꓴ-ꓗꓴ-ꓢ ꓔꓯ ꓕꓲ ꓟꓳꓻ ꓤ ꓗꓷ ꓡꓰ ꓢꓲ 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 ꓘꓴ ꓗꓪ ꓙꓳˍ ꓟ ꓞꓹ ꓛꓲ ꓢꓯꓼ ꓔꓯ ꓞꓲ ꓡꓲ ꓢꓲ ꓟ ꓥꓳ꓿ ꓘꓶꓽ ꓫ ꓔꓯ ꓜꓽ ꓢꓴ ꓤ ꓟꓶ ꓤ ꓐꓴ ꓠꓬ ꓢꓲ ꓛꓳ ꓠꓻ ꓫꓵ ꓒꓬꓱꓼ ꓡ ꓠꓹ ꓟ 30% ꓛꓲ ꓣꓳ ꓞꓲ ꓖꓶˍ ꓟ ꓥꓳ꓿ ꓢꓲ ꓓꓰ ꓟ ꓠꓻ ꓫꓵ ꓔꓱꓹ ꓔꓳꓹ ꓠꓻ ꓫꓵ ꓙꓳˍ ꓟ ꓤ ꓑꓹ ꓤ ꓐꓴ ꓔꓯ ꓠꓬ 12% ꓛꓲ ꓢꓲ ꓞꓲ ꓝꓲ ꓢꓲ ꓤ ꓟꓶ ꓤ ꓔꓯ ꓠꓬ 5% ꓛꓲ ꓞꓲ ꓖꓶˍ ꓟ ꓥꓳ꓿ ꓢꓲ ꓲ ꓔꓯ ꓟꓬꓱꓽ ꓬꓰ ꓙꓲ ꓝꓲ ꓢꓲ ꓪꓴꓽ ꓓꓰ ꓐꓰ ꓠꓻ ꓫꓵ ꓮ ꓟꓬꓹ ꓔꓯ ꓫꓬꓹ ꓖꓶˍ ꓟ ꓥꓳ꓿ ꓳ ꓒꓬꓱꓼ ꓟꓲ ꓗꓪ ꓐꓰ ꓘꓶꓽ ꓫ ꓠꓬ ꓘꓯ-ꓡꓳ-ꓣꓲ ꓢꓯꓼ ꓮꓽ ꓘꓶꓸ ꓟꓬꓹ ꓟ ꓑꓶꓸ ꓓꓴ ꓢꓯꓼ ꓙꓳ ꓡꓰ ꓝꓲˍ ꓟ ꓥꓳ꓿ ꓬꓲ ꓞꓶ ꓢꓯꓼ ꓮꓽ ꓢꓲ ꓓꓯ ꓠꓬ ꓗꓳ ꓓꓵ ꓗꓪ ꓙꓳˍ ꓟ ꓟꓽ ꓙꓲˍ ꓟ ꓗꓳ-ꓡꓲ-ꓕ-ꓣꓳ ꓔꓯ ꓣꓳ ꓞꓲ ꓖꓶˍ ꓟ ꓥꓳ꓿ ꓗꓳ ꓟ ꓡꓰ ꓟꓽ ꓞꓲ ꓗꓳ-ꓡꓲ-ꓕ-ꓣꓳ ꓔꓯ ꓞꓲ ꓖꓶˍ ꓟ ꓑꓶꓸ ꓓꓴ ꓗꓳ ꓓꓵ ꓕꓲ ꓟꓳꓸ ꓤ ꓗꓷ ꓡꓰ ꓝꓲˍ ꓟ ꓥꓳ꓿ ꓠꓲꓹ ꓟ ꓢꓲ ꓙꓳ ꓔꓯ ꓢꓰꓼ ꓙꓳ ꓝꓲ ꓢꓲ ꓠꓲꓹ ꓟ ꓢꓲ ꓙꓳ ꓠꓹ ꓟ ꓐꓱ ꓶ ꓬꓲ ꓚ ꓟ ꓥꓳ꓿ ꓟꓽ ꓙꓲˍ ꓟ ꓗꓳ-ꓡꓲ-ꓕ-ꓣꓳ ꓞꓲ ꓙꓲ ꓢꓲ ꓢꓲ ꓙꓳ ꓔꓯ ꓢꓲ ꓫꓬ ꓡꓲ ꓝꓲˍ ꓟ ꓐꓰ ꓢꓲ ꓞꓲ ꓓꓴ ꓟꓽ ꓗꓷ ꓡꓰ ꓠꓹ ꓟ ꓗ ꓕ ꓖꓶˍ ꓟ ꓥꓳ꓿ ꓠꓲꓹ ꓟ ꓠꓻ ꓫꓵ ꓐꓰ ꓝꓸ ꓔ ꓟ ꓟꓲ ꓦꓲ ꓠꓻ ꓫꓵ ꓟꓽ ꓒꓬꓱꓼ ꓡꓰ ꓝꓲˍ ꓟ ꓥꓳ꓿ ꓢꓰꓽ ꓦ ꓟ ꓚꓱꓹ ꓔꓯ ꓥ ꓟꓲ ꓙꓲ ꓖꓴ ꓙꓳˍ ꓟ ꓑꓶꓸ ꓓꓴ ꓤ ꓠꓱ ꓤ ꓔꓯ ꓘꓶꓽ ꓤ ꓠꓹ ꓔ ꓟ ꓥꓳ꓿ ꓪꓲ-ꓔ-ꓟꓲ B12 ꓐꓰ ꓩꓳ-ꓡꓲ ꓮꓸ ꓢꓲ ꓥ ꓟꓲ ꓐꓹ ꓟ ꓑꓶꓸ ꓓꓴ ꓔꓯ ꓔꓯ ꓞꓳ ꓡꓰˍ ꓟ ꓐꓰ ꓒꓬꓱꓼ ꓡ ꓟ ꓢꓲ ꓢꓰꓼ ꓟꓽ ꓙꓳˍ ꓟ ꓠꓻ ꓫꓵ ꓔꓯ ꓗ ꓕ ꓖꓶˍ ꓟ ꓥꓳ꓿ ꓪꓲ-ꓔ-ꓟꓲ B1 ꓠꓬ ꓳ ꓠꓴ ꓢꓯꓸ ꓔꓯ ꓢꓰꓼ ꓙꓳ ꓡꓰ ꓝꓲˍ ꓟ ꓥꓳ꓿ ꓗꓳ ꓟ ꓡꓰ ꓟꓽ ꓞꓲ ꓮꓽ ꓢꓯꓸ ꓟ ꓠꓻ ꓫꓵ ꓒꓬꓱꓼ ꓡ ꓓꓴ ꓔꓯ ꓗ ꓕ ꓖꓶˍ ꓟ ꓥꓳ꓿ ꓗꓳ ꓓꓵ ꓗꓪ ꓐꓰ ꓟꓽ ꓣꓱꓽ ꓬꓰˍ ꓟ ꓩꓲ ꓣꓷ-ꓓꓲ-ꓗꓷ ꓔꓯ ꓒꓯꓹ ꓖꓶ ꓢꓲ ꓗꓲ ꓢ ꓠꓻ ꓫꓵ ꓗꓪ ꓐꓰ ꓗ ꓕ ꓖꓶˍ ꓟ ꓥꓳ꓿ ꓪꓴꓸ ꓚꓱꓹ ꓗꓪ ꓥ ꓟꓲ ꓟꓽ ꓙꓲˍ ꓟ ꓔꓯ ꓒꓯꓹ ꓖꓶˍ ꓟ ꓡꓰ ꓟꓽ ꓞꓲ ꓪꓴꓸ ꓗꓪ ꓙꓲ ꓖꓴ ꓙꓳˍ ꓟ ꓐꓯ-ꓔꓲ-ꓣꓲ-ꓬ ꓔꓯ ꓬꓲ ꓚ ꓟ ꓑꓶꓸ ꓓꓴ ꓪꓴꓸ ꓗꓲ ꓢ ꓟꓽ ꓒꓬꓱꓼ ꓡꓰ ꓝꓲˍ ꓟ ꓥꓳ꓿ ꓟꓳꓻ ꓡ ꓕꓲ ꓒꓬꓱꓼ ꓡ ꓟ ꓪꓴꓽ ꓔꓴ ꓠꓻ ꓫꓵꓽ ꓔꓯ ꓥ ꓟꓲ ꓗꓽ ꓕ ꓖꓶˍ ꓟ ꓥꓳ꓿ ꓠꓯ ꓢꓶꓽ ꓐꓰ ꓶ ꓥ ꓟꓲ ꓙꓲ ꓖꓴ ꓙꓳˍ ꓟ ꓥꓳ꓿ ꓘꓶꓽ ꓫ ꓗꓪ ꓐ ꓟ ꓐꓯ-ꓳ-ꓔꓲ ꓢꓰꓼ ꓠꓬ ꓳ' ꓞꓳ ꓔꓯ ꓙꓲ ꓡꓰ ꓝꓲˍ ꓟ ꓥꓳ꓿ ꓕꓱ ꓟ ꓠꓬ ꓘꓶꓽ ꓫ ꓠꓬ ꓣꓳ ꓦ ꓖꓳ ꓓꓴ ꓐꓱ ꓶ ꓮ ꓠꓬꓲ ꓙꓲ ꓖꓴ ꓙꓳˍ ꓟ ꓔꓯ ꓐꓰ ꓟꓽ ꓖꓶ ꓡ ꓟ ꓥꓳ꓿ ꓠ ꓠꓹ ꓘꓳ ꓣꓴ ꓢꓴ ꓮꓽ ꓙꓵ ꓔꓯ ꓮꓽ ꓘꓶꓻ ꓫ ꓟꓳ꓿